ᑐᒃᑐᓲᒪᙱᖦᖢᓂᓗ ᑐᒥᓯᓪᓚᖅᑐᓂ ᐊᓕᐊᓇᐃᑦ. ᑕᕝᕙ ᓄᖅᑲᖅᖢᓂ ᑐᒥᐊᓘᓕᕐᒪᑕ. ᑐᔾᔮᕆᓪᓗᒋᑦ ᑕᕝᕙ ᐊᖑᔮᓗᒋᓪᓗᒋᑦ. ᑕᕝᕙ ᑖᓐᓇ ᔪᐊᓇᓯ ᖃᔮᕐᔪᐊᖅ ᐅᓂᒃᑲᖅᑐᒥᓂᒃ ᐱᐊᓂᓚᐅᙱᒻᒪᑦ. ᐱᐊᓂᒋᓪᓚᓚᐅᖅᑎᓪᓗᒍ ᑖᓐᓇᓕ ᓄᐊᑦᓯᐊᑯᓗᒃ ᑐᓴᖅᓴᐅᓂᐊᕐᒥᔪᖅ. ᑕᕝᕙ ᓱᓕ ᔪᐊᓇᓯ ᖃᔮᕐᔪᐊᖅ. ᓄᓇᕕᖃᙱᑦᑐᐊᓗᖕᓂᒃ ᖃᐅᔨᓚᐅᕋᒪ. ᑭᓱᓂᒃ ᓂᕐᔪᑎᓂᒃ ᑎᖅᑯᒋᔭᖃᔮᙱᓐᓇᒪ. ᐆᒪᔪᓕᒫᓂᒃ ᑎᖅᑯᒋᔭᖃᙱᓐᓇᒪ. ᐊᐃᑦᑖᕆᔭᖃᔮᙱᓐᓇᒪ. ᑕᒪᕐᒥᑦᑎᐊᖅ ᖁᕕᐊᒋᓚᐅᖅᑕᒃᑲ. ᒫᓐᓇᒧᑦ ᐊᒡᓛᑦ ᑎᑭᓯᒪᒐᓗᐊᖅᐳᖅ ᖁᕕᐊᓱᖕᓂᕋ ᐆᒪᔪᐃᑦ ᒥᒃᓵᓄᑦ. ᑕᕝᕙ ᐅᖃᖅᐸᓕᕋᓗᐊᖅᐳᓯ ᓄᖅᑲᖓᔪᓐᓇᖅᓯᒐᓗᐊᖅᑐᑎᓪᓕ. ᐋᒃᑲ ᓄᖅᑲᔾᔮᙱᑦᑐᐊᓘᔪᖓ ᐊᐅᓚᔪᓐᓇᕐᓂᖅᑐᑉᐸᑦ. ᖁᕕᐊᒋᑦᑎᐊᖅ. ᐅᔾᔨᕈᓱᒃᐱᑦ ᑕᐃᒃᑯᓂᖓ ᖁᑭᐅᑎᖃᖅᑳᖅᐸᒃᑎᓐᓇᒋᑦ? ᑭᓯᐊᓂᓕ ᐅᓂᒃᑲᐅᔾᔭᐅᑐᐃᓐᓇᖅᐸᓚᐅᖅᑐᖓ ᑕᐃᒃᑯᐊᓕ ᐊᐅᓚᔨᙱᑖᓗᒃᑲ. ᖁᑭᓕᑦᑎᐊᖅᑐᐊᕙᓕᖅᑎᓪᓗᒋᓪᓕ ᑭᓯᐊᓂ ᖃᐅᔨᓚᐅᕋᒪ. ᐊᒻᒪ ᐊᐱᕆᔪᒪᓯᑳᓪᓚᒃᑭᕙᒋᑦ, ᑕᐃᑦᓱᒪᓂ ᓲᕐᓗ ᖃᒡᒋᕈᓘᔭᖅᐸᓚᐅᖅᓯᒪᖕᒪᑕ ᑕᕝᕙ ᖃᒡᒋᓂᕐᒥᒃ ᐃᓕᓐᓂᐊᖅᑎᑕᐅᕙᓚᐅᖅᓯᒪᒋᕕᑦ? ᑕᒪᓐᓇᓕ ᐃᓛ ᓄᓇᕕᖃᙱᑦᑐᐊᓗᖕᒥᒃ ᐱᕈᓚᐅᕋᒪ ᐊᑐᓚᐅᙱᓐᓇᒃᑯ. ᑭᓯᐊᓂᓕ ᓄᑕᕋᓪᓚᒋᓘᓪᓗᖓ ᖃᐅᔨᓚᐅᖅᓯᒪᒐᓗᐊᖅᑐᖓ. ᐃᒪᓐᓇ ᖁᕕᐊᒋᒻᒪᕆᐊᓘᓪᓗᒍ, ᐊᐃᑦᑖᕆᓗᒍ ᐱᙱᑦᑎᐊᖅᑕᕋ. ᖁᕕᐊᒋᑐᐃᓐᓇᖅᑕᕋ. ᐊᐃᑦᑖᕆᙱᑦᑎᐊᖅᑕᕋ. ᓄᓇᕕᖃᙱᑦᑐᐊᓗᖕᓂᒃ ᐱᕈᓚᐅᕐᓂᑯᒧᑦ. ᑕᒪᒃᑯᐊ ᐊᑐᖅᑕᐅᔪᖅ ᖃᐅᔨᑦᑎᐊᓚᐅᙱᑖᓗᒋᒐᒃᑭᑦ. ᐊᐃᑦᑖᕆᙱᑦᑎᐊᖅᑕᒃᑲ. ᖁᕕᐊᒋᔭᐅᒻᒪᑕ. ᐅᕙᖓᑦᑕᐅᖅ ᖁᕕᐊᒋᑦᑎᐊᖅᑕᒃᑲ ᑕᐅᑐᒃᖢᒋᑦ. ᖁᕕᐊᒋᑦᑎᐊᖅᑕᒃᑲ. ᑭᓯᐊᓂ ᐅᕙᖓ ᐊᔪᕋᒪ ᑕᒪᒃᑯᓄᖓ. ᐱᓯᕐᓄᑦ ᐊᒡᓛᑦ. ᐱᓯ ᐃᓅᑉ ᓴᓇᐅᒐᖏᑦ ᐊᑐᓚᐅᙱᑖᓗᒋᒐᒃᑭᑦ. ᐱᕈᖅᓴᓪᓗᖓ ᑕᐃᒪᙵᓕᒫᖅ. ᑭᓯᐊᓂᓕ ᐃᓐᓇᕈᒻᒪᕆᓕᖅᖢᖓ. ᐱᔪᓐᓇᖅᓯᑦᑎᐊᖅᖢᖓᓕ ᑭᓯᐊᓂ ᓇᖕᒥᓂᖅ ᐊᖑᓇᓱᒍᓐᓇᖅᓯᑦᑎᐊᖅᖢᖓ ᐃᓄᖕᓂᑉᐸᓕᓚᐅᕋᑦᑕ. ᓄᓇᕕᖃᙱᑦᑐᐊᓗᖕᓂᒃ ᐱᕈᕐᓂᑰᒐᒪ. ᐄ. ᓇᒥᑐᐃᓐᓈᓗᒃ ᐊᐅᔨᕙᒃᑐᖅ. ᑕᐃᒪᐃᑦᑑᓚᐅᕐᒪᑦ. ᐊᑕᐅᓯᐊᒻᒪᕆᒃᖢᖓ ᓄᑕᖅᑲᐅᕈᓗᒃᖢᖓ ᑭᓯᐊᓂ ᖃᒡᒋᔪᓂᒃ ᖃᐅᔨᓯᒪᓂᑰᒐᓗᐊᖅᑐᖓ. ᑐᐱᐊᓘᖕᓂᒃ ᒪᕐᕉᖕᓂᒃ ᐹᖅᑎᓯᒪᔪᐊᓘᖕᓂᒃ. ᑕᐃᒪᑐᐊᕐᓕ ᐊᐅᓚᔨᔭᑐᐊᕆᒐᒃᑯ. ᐊᐃᑦᑖᕆᙱᑦᑎᐊᖅᑕᕋ. ᑐᓴᕐᓂᕆᑦᑎᐊᖅᑕᒃᑲ, ᖁᕕᐊᒋᑦᑎᐊᖅᑕᒃᑲ ᖁᙱᐊᖅᖢᒋᑦ. ᑕᒪᑐᒧᖓ ᖁᓇᐃᓴᓗᐊᙱᑦᑐᕈᓘᒐᒪ. ᐄ, ᑕᐃᒪ ᐊᐱᖅᑯᑎᔅᓴᖃᓗᐊᕈᓐᓃᕋᒪ ᒫᓐᓇ ᑕᒡᕙᐅᕗᑏᕈᒪᒍᕕᑦ ᑕᒡᕙᐅᕗᑏᕈᓐᓇᖅᓯᔪᑎᑦ, ᐃᓚᑦᑎᓐᓄᑦ ᑕᐃᒃᑯᓄᖓ ᐃᑦᑐᒃᑯᓐᓄᑦ. ᐄ, ᑕᒡᕙᐅᕗᑎᕈᓘᔭᕈᓐᓇᕋᓗᐊᕐᒥᔪᓴᐅᔪᖓ. ᑕᒡᕙᐅᕗᑎᖃᑦᑕᕆᐊᕐᓇᖓ. ᑯᑦᑕᖓᒍᐊᓪᓚᕆᕗᖓ. ᐃᓚᖃᐅᕈᓘᔭᕋᓗᐊᕐᒥᔪᖓ. ᒎᖅ, ᑕᑯᖃᑦᑕᙱᓵᓘᓐᓂᒡᓗ. ᑕᐃᒃᑯᐊ ᑐᓵᔪᓕᒫᑦ. ᑕᒡᕙᐅᕗᑎᖅᑖᓗᒋᕙᒃᑲ. ᐃᓚᖃᐅᖅᑐᐊᓗᒃ ᐅᔪᕈᒃᑲ ᓇᓂᑐᐃᓐᓇᖅ ᐅᓄᖅᑐᐊᓘᓕᖅᑐᑦ. ᐃᕐᖑᑦᑕᒃᑲᓘᓐᓃᑦ ᐅᓄᖅᑐᐊᓘᓕᖅᑐᑦ. ᑕᐃᒪ ᐊᖓᔪᒑ ᑲᖏᖅᖠᓂᕐᒥ ᐱᓗᐊᖅᑐᒥ ᑕᒡᕙᐅᕗᑏᖅᑕᕈᓗᒐ ᐊᒃᑐᐊᓗᒃ ᑎᓪᓕᖏᓐᓈᓚᐅᕐᒪᖓ ᐊᒃᑐᐊᓗᒃ ᖁᕕᐊᒋᓚᐅᕋᒃᑯ ᑕᑯᓪᓗᒍ. ᑕᒡᕙᐅᕗᑏᖅᑖᓗᒋᕙᒃᑲ. ᐃᖏᕐᕋᒃᓲᖅ ᖁᔭᓐᓇᒦᒃ. ᑖᓐᓇ ᑕᐃᒪ ᓄᐊᑦᓯᐊᑯᓗᒃ ᐊᐱᖅᓱᖅᑕᐅᑎᓪᓗᒍ ᑕᒪᑐᒪ ᓇᖏᐊᕐᓂᖅᑑᑉ ᒥᒃᓵᓄᑦ ᐅᓂᒃᑳᕐᓂᐊᖅᑐᖅ. ᑕᕝᕙ ᓄᐊᑦᓯᐊᑯᓗᒃ. ᐊᔾᔨᒪᓂᑐᐃᓐᓇᖅᑐᒃᑯᑦ. ᐃᒪ ᓇᖏᐊᕐᓂᖅ. ᓱᕈᔪᙱᓕᓪᓗᒍ ᖁᓕᖏᖅᖠᓂᓲᖑᓪᓗᓂᓕ ᐊᔪᓚᖅᐸᓪᓕᐊᓂᖏᓐᓄᑦ ᑕᕝᕗᖓ ᓱᕋᒃᐸᓪᓕᐊᓕᕐᓂᖓᓄᑦ ᑕᐃᒪᓐᓇ ᐊᑐᖅᐸᓚᐅᕋᑦᑎᒍ ᐊᒡᓗᐃᓐᓇᐅᔪᓐᓃᕌᖓᑕ ᓱᕋᒃᐸᓪᓕᐊᔪᒧᑦ ᒪᑯᐊ ᑭᓛᐸᓪᓕᐊᓕᕐᒪᑦ, ᑭᓛᓗᐊᓕᖅᐸᓪᓕᐊᓪᓗᓂ ᐊᔪᕐᓇᖅᓯᕙᓪᓕᐊᓲᖑᓚᐅᕐᒪᑕ ᐃᓱᒪᐃᓐᓇᖅ ᐊᒡᓗᑎᒎᙱᓕᕌᖓᒥᒃ. ᐊᒡᓗᑎᒎᖅᑎᓪᓗᒋᓪᓕ ᐃᓱᒪᖅᓲᑕᐅᓂᖅᓴᐅᖅᑯᔨᑕᐅᖅ. ᐄ. ᐊᓯᐊᒍᓪᓕ ᐊᔪᕐᓇᙱᑦᑎᐊᖅᖢᓂ ᐃᓛ, ᐊᔪᕐᓇᖅᑐᐃᓐᓇᕈᔭᐃᓐᓇᐅᓪᓗᓂ ᐃᓛ. ᐄ, ᐊᔪᕐᓇᙱᑦᑎᐊᒻᒪᕆᓪᓗᓂ ᐱᓕᕈᖃᙱᒻᒪᑦ ᐱᓇᓱᙱᓪᓗᒋᑦ. ᑭᓯᐊᓂ ᐱᓇᓱᐊᖅᖢᒋᑦ ᑕᐃᒪᓐᓇ ᐱᓲᖑᒻᒪᑕ. ᐆ, ᐄ. ᑕᒪᓐ ᐅᐱᕐᖔᑐᐃᓐᓇᑐᐃᓐᓇᐅᙱᑦᑐᒃᑯᑦ. ᐄ. ᐅᑭᐅᒃᑯᓪᓘᒐᓗᐊᖅ. ᐄ, ᐅᑭᐅᒃᑯᓪᓗ. ᒫᓕᕋᓱᒃᐸᓚᐅᕐᒪᑕ. ᓇᓕᐊᓪᓕ ᐊᔪᕐᓇᕐᓂᖅᓴᐅᕙ, ᐅᑭᐅᒥᓘᓐᓃᑦ ᐅᐱᕐᖔᒥᓘᓐᓃᑦ? ᐅᑭᐅᒥ ᐊᔪᕐᓇᕐᓂᖅᓴᐅᕗᖅ. ᐃᒪᓐᓇ ᕿᑭᕐᕋᐃᖅᑎᖃᙱᓪᓗᓂᓗ. ᐃᒪᓐᓇ ᐃᓄᑑᓪᓗᓂᓗ ᕿᑭᕐᕋᖅ-ᓄᖅᑲᖅᑎᓪᓗᒍ ᕿᒪᕈᑎᕕᓂᐊᖅᓴᕐᒪᑦ. ᑭᓯᐊᓂ ᕿᑭᕐᕋᐃᖅᑎᖃᖅᖢᓂ ᐃᒪᓐᓇ ᐱᖃᑎᖄᕐᔪᒃᖢᓂ ᐊᑕᐅᓯᐅᒐᓗᐊᒥᒃ ᓄᖅᑲᖅᖢᓂ ᑖᓐᓇ ᐊᒡᓗ ᖄᖏᖅᑑᔮᕐᒪᒍ ᑕᕝᕘᓇ ᐅᑎᓲᖑᓪᓗᓂ. ᑕᐃᒪᓐᓇ ᐊᔪᕐᓇᕐᓂᖅᓴᐅᒻᒧᑦ ᐊᖏᒻᒥᖅᑎᑦᑎᓇᓱᒃᖢᓂᓕ ᓇᔪᕋᓗᐊᖅᖢᒍ ᕿᑭᕐᕋᐃᖅᑎᖃᙱᓪᓗᓂ. ᐊᔪᕐᓇᕐᓂᖅᓴᐅᓪᓗᓂ ᐊᓯᖓᓘᓐᓃᑦ ᑭᓯᐊᓂ ᑕᕝᕗᖓᕈᓂ ᑕᐃᒪᐅᓪᓗ. ᐅᐊ. ᐄ, ᑖᓐᓇᓕ ᐅᐱᕐᖔᒥ ᐊᔪᕐᓇᙱᓐᓂᖅᓴᐅᔾᔪᑎᒋᕙᐅᒃ. ᐃᒪᖃᐅᕐᓂᖓᓄᓪᓕ. ᐱᔭᐅᔪᓐᓇᖅᑐᐃᓐᓇᐅᒻᒪᑕ ᒪᒃᑯᒃᑐᕋᒍᓗᐊᓂ ᐅᐱᕐᖔᒃᑰᓄᑦ ᑕᒪᓐᓇ ᐱᓇᔪᖃᑦᑕᖅᐳᑦ ᑕᐃᒪᓐᓇ ᓱᓕ. ᐅᑭᐅᒃᑯᑦ ᐊᔪᕐᓇᕐᓂᖅᓴᐅᔪᐊᓗᒃ. ᑕᐃᒪ ᐊᐱᕆᔾᔪᑎᒋᓗᐊᔾᔪᐊᓕᕋᑖᖅᐸᕋ ᐃᓕᖕᓄᑦ ᑕᒪᓐᓇ ᐅᐱᕐᖔᒥᓪᓗ ᐅᑭᐅᒥᓗ ᑕᒪᓐᓇ ᐅᑭᐅᖅ ᐊᔪᕐᓇᕐᓂᖅᓴᐅᔾᔪᑎᒋᖕᒪᒍ ᐅᕙᒍᑦ ᐃᓅᓱᒃᑑᔪᑎᒍᑦ ᑕᒪᓐᓇ ᑐᑭᓯᕚᓪᓕᕈᑎᒋᔪᒪᒐᑦᑎᒍᑦ. ᐅᐱᕐᖔᒥᓪᓗ ᐅᑭᐅᒥᓪᓗ ᑕᒪᓐᓇ ᓇᑦᑎᐊᕕᓂᕋᓱᖕᓂᕐᓗ ᓇᑦᑎᕋᓱᖕᓂᕐᓗ. ᑕᒪᓐᓇᓕ ᐅᐱᕐᖔᒥ ᐅᕙᒍᑦ ᖁᕕᐊᒋᒐᓗᐊᖅᖢᑎᒍᑦ ᐊᓕᐊᓇᐃᒋᖃᑦᑕᕋᑦᑎᒍ ᓲᖃᐃᒻᒪ. ᑕᒪᓐᓇ ᑐᑭᓯᕚᓪᓕᕈᑎᒋᔪᒪᖅᑲᐅᒐᒃᑯ. ᖃᓄᖅ ᓇᓕᐊᒃ ᐊᔪᕐᓇᕐᓂᖅᓴᐅᒻᒪᖔᑦ, ᓇᓕᐊᓪᓗ ᐊᔪᕐᓇᙱᓐᓂᖅᓴᐅᒻᒪᖔᑦ. ᐅᕙᒍᑦ ᑐᑭᓯᕚᓪᓕᕈᑎᒋᓂᐊᕋᑦᑎᒍᑦ. ᑕᒪᓐᓇᓕ ᓯᓚ. ᐅᑭᐅᒃᑯᓐᓂᓛ ᐊᔪᕐᓇᕐᓂᖅᓴᐅᓚᐅᕐᒪᑦ ᖁᓕᖃᖅᖢᑎᒡᓗ ᕿᓂᕆᐊᖃᖅᖢᓂᓗ. ᐃᒪᓐᓇ ᐱᖃᑎᖃᙱᓗᐊᖅᖢᓂ ᓇᒡᒍᒻᒥᓗ ᐊᒡᓗᖃᖅᑎᓪᓗᒍ ᐊᑐᖅᖢᒍ ᓂᒃᐹᖅᑎᒐᓗᐊᖅᖢᓂ ᕿᑭᕐᕋᐃᖅᑎᖃᕋᓂ ᑲᔪᓯᓂᐊᖅᓴᕐᓂᖓᓄᑦ ᑕᐃᓐᓇ ᓂᒃᐸᕋᓱᒃᑖᖅ. ᐃᒪᓐᓇ ᓇᒡᒍᒻᒥ ᓂᒃᐸᕐᓂᐊᖅᓴᖅ ᑖᓐᓇ ᖃᐅᔨᒪᓕᖅᖢᒍ ᐃᒪᓐᓇ ᕿᑭᕐᕋᐃᖅᑎᖃᙱᓪᓗᓂ ᐊᖅᑲᐅᒪᓈᖅᑯᑦᑎᐊᖅᖢᒍᓗ ᓇᒡᒍᑦ ᑕᒪᓐᓇ ᓴᓂᕋᓪᓗᐊᑦᑎᐊᖓᓂᒃ ᑭᓯᐊᓂ ᐅᐸᒃᖢᒍ ᑕᐃᒪᓐᓇ ᐱᓇᔪᓲᖑᓚᐅᖅᖢᑎᒡᓗ. ᑕᐃᒪᓐᓇ ᐅᑎᕐᓂᐊᖅᓴᕐᓂᖅᓴᐅᓂᖓᓄᑦ ᐊᑐᕐᓂᕐᒥᒃ. ᐆ, ᐄ. ᓇᒡᒍᑎᒃᑯᑦ. ᑕᐃᒪᓐᓇᒥᐊᕈᓗᒃ ᐱᓇᓱᒃᑲᓗᐊᖅᖢᓂ, ᐊᒡᓗᖃᐅᕋᓗᐊᖅᖢᓂᓗ ᐊᔪᕐᓇᑦᑎᐊᓲᖑᒻᒪᑕ. ᓇᑦᑎᖃᑦᑎᐊᙱᑦᑐᖅ. ᖃᓄᕐᓕ ᑕᐃᒪ ᓯᑭᑑᖃᖅᑳᖅᑎᓐᓇᒋᐅᓚᐅᕐᒪᑕ ᑕᐃᔅᓱᒪᓂ ᐃᒻᒪᖃᓪᓚᒃ. ᐄ. ᑕᕝᕙᓕ ᖃᓄᖅ ᐅᐱᕐᖔᙳᕌᖓᑦ ᖁᓚᖏᖅᓯᒪᕐᓂᖅᐱᓯ? ᑭᓯᐊᓂ ᕿᒧᒃᓯᖅᖢᑎᒃ ᐊᕐᕆᔾᔪᑎᑐᐊᙱᑦᑎᐊᓚᐅᕐᒪᑕ ᑕᐃᒪᓐᓇ ᑭᓯᐊᓂ ᕿᒧᒃᓯᖅᖢᑎᒃ ᖁᓚᖏᖅᓯᐊᖅᐸᑕ. ᐄ. ᐃᒪᓐᓇᑦᑎᐊᕕᓂᖅᓯᐊᖅᑐᕋᓱᖓᕋᒥᓗ. ᑕᐃᒃᑯᓇᙵᓪᓕ ᐃᒪᓐᓇ ᒥᐊᓂᖅᓯᕕᒋᓕᓚᐅᖅᑕᓐᓂᓪᓗ. ᐱᔭᕆᔭᐅᙱᓪᓗᓂ ᓄᖅᑲᐅᔾᔭᐅᓂᓱᑦᔮᓇᓂᓗ ᑕᐃᒪ. ᐱᔭᕆᔭᐅᒍᓂ ᑭᓯᐊᓂ ᑕᐃᒪ. ᑖᓐᓇ ᓇᑦᑎᐊᕕᓂᖅ ᓇᓗᓇᙱᑦᑎᐊᓱᖓᒻᒪᑦ ᐃᓄᐃᖅᑕᐅᓯᒪᓐᓂᙱᑐᐊᕐᒪᓪᓗ. ᐱᔭᕆᔭᐅᒍᓂ ᑭᓯᐊᓂ. ᑕᐃᒪᐃᓚᐅᕐᓂᖏᓐᓄᑦ. ᐊᑯᓂᓇᓕᖅᐸᓚᐅᕈᒃᐳᖅ ᐱᔭᕆᔭᐅᓂᓵᖅᑎᓪᓗᒍ ᑕᐃᓐᓇ ᓇᑦᑎᐊᕕᓂᑯᓗᒃ. ᐄ. ᐊᒥᓱᐊᓘᓚᐅᕋᐃᕕᓯᑦᑕᐅᖅ ᑕᐃᒪᓐᓇ? ᐄ, ᑕᐃᒪᐃᒋᓐᓇᖅᑐᖅ. ᐅᓄᖅᑐᐊᓘᓚᐅᕆᓪᓗᑎᒃ ᐃᓛ ᐃᓄᐃᑦ. ᓂᕐᔪᑎᖃᖅᑐᒃᑲᓐᓂᒻᒪᕆᐊᓘᓗᓂ ᐱᓚᐅᙱᑕᖅ. ᑕᕝᕙ ᑕᐃᒪᓐᓇ. ᐄ. ᑭᓯᐊᓂ ᓄᓇᐅᑉ ᐊᓯᖓ ᓂᕐᔪᑎᖃᕐᓂᖅᓴᐅᔪᖅ ᑕᕝᕙ ᓇᔪᕐᓗᒍ ᐊᔪᕐᓇᙱᓐᓂᖅᓴᐅᖅᑰᔨᓪᓗᓂ. ᐄ. ᓯᓚᒥᒃ ᐅᐱᕐᖔᒃᑯᑦ ᓯᓚ ᑕᒪᓐᓇ ᖃᓄᐃᑉᐸᓪᓕᐊᓂᖓᓂᒃ, ᖃᓄᐃᖃᑦᑕᕐᓂᖓᓂᒃ ᑐᑭᓯᕚᓪᓕᖅᑎᑦᑐᓐᓇᖅᐱᑎᒍ ᒥᑭᑦᑑᒐᓗᐊᒥᒃ? ᐊᑏ ᐊᑕᐅᓯᓐᓇᕐᒥᒃ ᐊᑐᓲᖑᙱᒻᒪᑦ ᓯᓚ. ᓯᓚᑦᑎᐊᕙᖅᑯᒐᓗᐊᖅᖢᒍ ᓅᓯᒪᓪᓗᓂᓗ ᓯᓚᓪᓕᙵᕐᓂᐊᖅᓴᖅᖢᓂ. ᑖᓐᓇᓗ ᓯᓚ ᐊᒻᒪᕆᓐᓈᓗᐊ ᕿᑲᐅᒪᒃᓱᒃᖢᒍ ᓅᒋᐊᑕᐃᓐᓇᖅᖢᓂᓗ ᓈᒻᒪᖅᑯᓕᖅᖢᒍᓗ ᓯᓚ ᑖᓐᓇ ᐃᓗᐊᙱᓪᓗᑎᒋᖕᒥᖕᒪᒍ. ᓯᓚ ᓯᐅᑎᖃᓚᐅᕋᑕᓗ. ᑭᓯᐊᓂ ᐅᔾᔨᖅᓱᖅᓯᒪᓪᓗᒍ ᑕᐃᒪᓐᓇ ᐱᔭᕆᐊᖃᓚᐅᕐᒪᑦ. ᓯᓚᐃᓐᓇᐅᙱᒻᒪᑦ, ᓯᓚᓗ ᐃᖏᕐᕋᓂᕐᓗ ᖃᓂᒌᖕᒪᑎᒃ ᐊᐅᓚᓂᒃ. ᐄ. ᐅᓕᑦᑕᖅᖢᓂ ᑕᒪᐅᖓ ᑭᒡᓕᖃᖅᐸᒃᖢᓂ. ᐃᓛᓐᓂ ᐅᓕᖅᑐᐊᖅᑐᐊᓘᓪᓗ. ᑖᒃᑯᐊ ᐃᖏᕐᕋᓂᖅᑐᑦ ᓯᓚᕌᖓᒥ. ᐊᒻᒪᓗ ᓯᓚᐅᑉ ᓯᓚᕈᔾᔭᖕᓂᐊᕐᓂᖓ ᑖᒃᑯᐊ ᖃᓂᒌᖕᒪᑎᒃ. ᐄ. ᑕᖅᑭᒧᑦ ᐃᑳᓵᖅᖢᓂ ᐅᓪᓗᖅᓯᐅᑎᒧᑦ ᐃᒪᓐᓇ, ᐅᓪᓗᖅᓯᐅᑎᖃᕋᑎᓪᓗ. ᐃᖏᕐᕋᓂᖅᑐᓯᒋᐊᖅᑐᕐᓗ ᓯᕗᓪᓕᐅᔪᖅ ᑖᓐᓇ ᐊᑕᐅᑦᑎᒃᑰᖃᑎᒋᓗᐊᕐᒪᒍ ᐊᒻᒪᓗ ᑭᖑᓂᖓᒍᑦ ᑖᒃᑯᐊᖑᒻᒪᑎᒃ. ᑕᐃᒪᓐᓇ ᐃᖏᕐᕋᓂᖅᑐᓯᖅᑳᖅᑎᓐᓇᒍᓗ ᓯᓚᕈᔾᔭᖅᑳᖅᖢᓂ ᓈᒻᒪᙱᓪᓗᑎᒋᖕᒪᒍ. ᐄ. ᐃᒪᓐᓇ ᐱᑐᕐᓂᓕᖅᑐᐊᓗᒃ ᖃᐅᔨᒪᓗᒍ ᑕᕝᕙ ᐃᒪᖅ ᓯᕗᓪᓕᐅᖕᒪᑦ ᓯᓚᒥ. ᐱᑐᕐᓂᓕᖅᑐᐊᓗᒃ ᖃᐅᔨᒪᓗᒍ ᐊᓄᕆᐊᓗᒃ ᑕᕝᕙ ᑎᓪᓕᕐᓇᖅᑐᐊᓗᒃ. ᐃᒪᖅ ᓯᕗᓪᓕᐅᖕᒪᑦ. ᐄ. ᑕᒪᔾᔭ ᐃᒪᕐᒥᐅᑕᐃᑦ ᐳᐃᔩᑦ ᑕᐃᒪᐃᑉᐳᑦ. ᓯᓚᑦᑎᐊᕚᓘᑎᓪᓗᒍ, ᓯᓚᑦᑎᐊᕙᐅᓗᐊᖑᔭᖅᑎᓪᓗᒍᓗ. ᐊᑕᐅᓯᓐᓇᕐᒧᑦ ᑕᒪᔾᔭ ᓇᑦᑎᑯᓗᒐᓛᓪᓗ ᐊᐃᕖᓪᓘᓐᓃᑦ. ᐊᑕᐅᓯᓐᓇᕐᒧᑦ ᑕᒪᔾᔭ ᐅᓪᓗᒥᒎᖅ ᐊᐃᖑᔭᓕᕐᒪᑕ. ᑕᕝᕙ ᐊᓄᕌᕐᓂᐊᖅᑐᑦ ᒥᔅᓵᓄᑦ ᑕᒪᔾᔭ ᑕᐃᒪᐃᑦ. ᐄ. ᓯᓚᑦᑎᐊᕙᐅᑎᓪᓗᒍ. ᐃᒪᕐᒥᐅᑕᐃᑦ ᓯᕗᓪᓕᐅᕐᒪᑕ. ᐊᒻᒪᓗ ᐃᒪᓐᓇ ᐅᓕᕕᒡᔪᐊᖃᑦᑕᓗᖕᓂᐊᓕᖅᑎᓪᓗᒍ. ᐊᓄᕆ ᓯᕗᓕᐅᖔᖅᖢᓂᐅᒃ ᑕᐃᒪᐃᓲᖑᔫᒐᓗᐊᖅ ᐱᑐᕐᓂᐊᓗᒃ ᑕᒪᓐᓇ. ᐃᖏᕐᕋᓃᑦ ᑕᒪᕐᒥᑦᑎᐊᖅᑕᒥᒃ ᐊᓄᕌᕕᒡᔪᐊᕐᒪᒋᑦ. ᖄᖏᓐᓇᐃᖏᓐᓇᕐᓗᓂ ᐱᓚᐅᖅᓯᒪᙱᓚᖅ. ᖄᖏᐅᑎᒐᓗᐊᕋᒥ ᑲᖔᕆᐊᓕᖅᑎᓪᓗᒍ ᐊᒻᒪ ᓯᓚ ᐱᐅᔪᓐᓃᕐᓂᐊᖅᑕᕐᒥᒃ. ᐄ. ᐅᕙᖓᓕ ᑕᐃᒪᓐᓇᐃᖅᑰᔨᒋᓚᐅᖅᑕᕋ. ᒪᐅᖓ ᐊᓯᒪᖃᑦᑕᖅᖢᒍ. ᐄ. ᑕᕝᕙ ᓅᓯᒪᔪᕐᓗ ᑕᐃᒪ ᓯᓚᑦᑎᐊᕙᐅᖏᓐᓇᕐᓗᓂ. ᐊᖏᕐᕋᖅᓯᒪᖅᓴᓗᐊᖅᑎᓐᓇᒍᓗ ᑕᕝᕙ ᓯᓚᕈᔾᔭᒃᑐᐊᓘᓪᓗᓂ. ᓈᒻᒪᖅᑰᑎᑐᐃᓐᓇᙳᐊᖅᖢᓂ. ᐅᓇᓗ, ᐅᓇᓕ ᖃᐅᔨᒪᔭᒥᓄᓪᓗ ᐃᒪᓐᓇ ᒪᓕᒐᓱᖕᓂᕐᒧᑦ. ᑕᐃᒪᐃᕐᓇᖅᑐᐊᓘᓚᐅᕐᒪᑕ ᐃᓚᖏᑦ. ᐃᓛᓕᐅᓪᓕ ᖃᐅᔨᒪᙱᑦᑐᖅ ᓇᓗᓇᕐᒪᑦ ᐅᑦᓴᕆᙱᓪᓗᒍ. ᑕᒪᓐᓇᓕ, ᓯᑯ ᖃᓄᖅ ᐱᓐᓂᖅᐸ, ᖃᓄᖅ ᓲᕐᓗ ᐊᔾᔨᒌᙱᒃᑭᕙᑦᑕᐅᖅ, ᑕᐃᒪᓐᓇᑦᑕᐅᖅ, ᓯᓚᑐᑦᑕᐅᖅ ᓯᑯ? ᐊᔾᔨᒌᙱᑦᑐᑎᖅᑰᔨᒋᕙ ᐃᖏᕐᕋᓂᐅᓃᑦ ᑕᒪᒃᑯᐊ ᓴᒡᓕᐅᖅᑳᕐᓂᖅᓴᐅᕙᖕᓂᕈᓗᖏᓐᓄᑦ ᑕᐃᒪᓐᓇᑐᐃᓐᓇᖅ ᓯᑯ ᐱᔪᖅ. ᐃᖏᕐᕋᓂᐅᖏᓐᓇᖅ ᓴᒡᓕᐅᔾᔭᕐᓗᖕᓂᖅᓴᐅᔪᖅ. ᐃᖏᕐᕋᓂᐅᓂᕈᓗᐃᑦ ᑕᒪᒃᑯᐊ ᐊᑎᖔᕐᒥᓃᑦ ᑐᕙᐃᕈᑎᓂᖅᓴᐅᓂᐊᖅᓴᕐᓂᖏᓐᓂ. ᓲᕐᓗ ᑕᕝᕙ ᒫᓐᓇᐅᓕᖅᑐᖅ ᐅᕙᒍᑦ ᓱᒃᑲᔪᐊᓗᖕᓂᒃ ᓯᑭᑑᖃᖅᐸᓕᕋᑦᑕ ᑕᐃᔅᓱᒪᓂᓕ ᕿᒧᒃᓯᒃᑰᖅᐸᓚᐅᕐᒪᑕ. ᑕᒪᓐᓇᓕ ᑕᐅᖅ ᐅᔾᔨᕆᓇᓱᐃᓐᓇᕐᓗᒍᑦᑕᐅᖅ ᑭᓯᐊᓂ ᓯᑯ ᑕᐃᒪᐃᑉᐸᓚᐅᕆᕕᓯ? ᐄ, ᑕᐃᒪᓐᓇᑦᑕᐅᖅ ᓱᒃᑲᔪᐊᓘᒃᑐᑦ ᐃᓱᒪᒋᓛᕐᒥᒐᑦᑎᒍ ᐊᐅᓚᔾᔪᓕᑐᐊᕆᓪᓗᑎᒍ. ᓴᒡᓕᐅᓲᖑᕙ 10-ᖔᖓᓂᓪᓘᓐᓃᑦ ᐊᑎᖔᖓᓂᓪᓘᓐᓃᑦ? ᐅᐱᕐᖔᒃᑯᓪᓕ ᐊᐳᑎᖃᙱᓕᖅᑎᓪᓗᒍ ᐊᕙᒻᒥᓃᕐᓂᐊᖅᓴᖅᑐᐊᓘᒻᒪᑦ. ᐊᕙᒻᒥᓃᕐᓂᕋᖅᑕᐅᓂᐊᖅᓴᕐᒪᑦ. ᑕᐃᒪᓐᓇ ᓵᓕᓕᖅᖢᓂ ᓴᒡᓕᕙᓪᓕᐊᔾᔪᑎᒋᕙ ᑭᔾᔨᖅᑐᐊᓘᓕᕐᒪᑦ ᖄᖏᓐᓇᕐᒥᓃᙱᒻᒪᑦ ᐊᑎᖔᕐᒥᓃᓪᓗ ᓄᖑᑉᐸᓪᓕᐊᓕᕐᓂᐊᖅᓴᕐᒪᑦ ᓱᕋᒃᐸᓪᓕᐊᓕᕐᓂᐊᖅᓴᕈᑎᐊᓘᒋᕙ. ᐊᔾᔨᒌᕈᔪᖕᒧᑦ ᐃᒪᓐᓇ ᓵᓕᓂᐊᖅᓴᕐᒪᑦ ᐃᖏᕐᕋᓂᐅᓂᐅᙱᑦᑑᒐᓗᐊᖅ ᓄᖑᕈᓗᓕᕌᖓᒥ. ᐄ. ᑖᓐᓇ ᑲᑉᐱᐊᓇᒻᒪᕆᓚᐅᕐᒥᖕᒪᑦ ᐊᑕᖏᕈᔪᓗᐊᖅᖢᓂ ᐃᒪᓐᓇ ᒪᓂᖅᑲᕆᖦᖢᓂ ᓴᒡᓕᐅᕈᔾᔭᐅᔭᕆᐊᒃᓵᖅ. ᐄ. ᓴᒡᓕᐅᖓᖅᑕᕈᓗᓕᖅᑎᓪᓗᒍ ᒪᓃᓛᕕᓃᑦ ᐊᑕᕈᔪᒡᓚᒃᖢᑎᒃ ᑕᒪᒃᑯᐊ ᐸᓚᕐᓂᐅᓲᖑᒐᓗᐊᖅᖢᑎᒃ. ᓄᓇᖅᐸᓯᙱᖦᖢᓂ ᑕᐃᒪᓐᓇ ᐊᔾᔨᒌᓗᐊᕌᓗᖕᒥᒃ ᓵᓕᕈᔪᒃᖢᓂ ᑲᑉᐱᐊᒋᑦᑎᐊᓚᐅᕋᒃᑯᓕ ᑖᓐᓇ. ᑕᐃᒪᐃᑦᑐᓪᓗ. ᑕᕝᕙᓕ, ᓲᕐᓗ ᐅᐱᕐᖔᒃᑯᑦ ᕿᒧᒃᓯᖅᖢᓂ ᕿᒻᒦᑦ ᖃᐅᔨᒪᔾᔪᑎᒋᔭᐅᕐᒥᒐᑦᓯᐅᒃ. ᐅᕙᒍᓪᓕ ᐃᔩᓐᓇᖅᑎᒍᑦ ᑭᓯᐊᓂᐅᓕᕋᑦᑕ ᓯᑭᑑᑦ ᑕᒪᒃᑯᐊ ᓱᒃᑲᓗᐊᓕᕐᓂᖏᓐᓄᑦ. ᐃᓛᓐᓂᓕ ᐱᕈᐊᕿᓐᓇᓲᖑᓪᓗᓂ ᓯᑭᑑᒃᑯᑦ ᓵᑦᑐᒥᒡᓘᓐᓃᑦ ᖃᐅᔨᔪᓐᓇᖃᑦᑕᙱᓪᓕᖅᖢᑕ. ᑕᐃᔅᓱᒪᓂᓕ ᕿᒻᒦᑦ ᑖᒃᑯᐊ ᖃᐅᔨᒪᔾᔪᑎᑐᐊᕆᓚᐅᕋᑦᓯᐅᒃ. ᐄ, ᖃᐅᔨᒪᔾᔪᑎᑐᐊᕆᓚᐅᕋᑦᓯᐅᒃ. ᐊᒻᒪ ᐱᓂᕐᓗᓚᐅᖅᐸᒃᑲᓗᐊᕆᓪᓗᓯ? ᐄᓪᓚᕆᑦᑕ. ᐱᓇᔪᐃᓐᓇᖅᖢᑎᒃ ᑕᐃᒪᓐᓇ ᑐᕙᖅ ᑕᒪᓐᓇ ᐊᔪᓕᕐᓈᖓᓄᑦ ᐱᓲᖑᓚᐅᕐᒪᑕ. ᓱᓕ ᐊᑕᐅᓯᕐᒥᒃ ᐊᐱᕆᐊᕐᔪᒍᒪᔭᒋᑦ. ᓱᓕ ᐅᐱᕐᖔᖅ ᒥᒃᓵᓄᑦ ᑕᒪᓐᓇᓕ, ᓲᕐᓗ ᐃᖃᓪᓕᐊᖃᑦᑕᕐᓂᕐᓗ, ᓇᑦᑎᐊᕕᓂᕋᓱᐊᕐᓂᕐᓗ, ᓇᑦᑎᕋᓱᓐᓂᕐᓗ ᑕᒪᒃᑯᐊ ᓲᕐᓗ ᐃᓕᔅᓯ ᓂᕿᒃᓴᖅᓯᐅᕋᓱᐃᓐᓇᓚᐅᖅᓯᒪᒐᔅᓯ ᐊᒃᓱᕈᐃᓐᓈᓘᓚᐅᕆᕕᔅᓯᑦᑕᐅᖅ ᑕᐃᔅᓱᒪᓂ. ᐊᔾᔨᒌᒥᒃ, ᐄ, ᐊᒃᓱᕈᐃᓐᓈᑦᑎᐊᕐᓇᓚᐅᕐᒪᑦ, ᐊᒃᓱᕈᐃᓐᓈᑦᑎᐊᕐᓇᖅ, ᐊᒃᓱᕈᐃᓐᓈᑦᑎᐊᓪᓚᕆᓐᓇᖅ. ᒫᓐᓇᐅᓕᖅᑐᕐᓕ ᐊᒃᓱᕈᓗᐊᕐᓇᖅᑰᔨᙱᓕᕐᒪᓪᓘᓐᓃᑦ ᓲᕐᓗ ᑕᐅᑐᒃᖢᒍ ᐅᕙᒍᑦ ᒪᒃᑯᒃᑑᔪᒍᑦ ᐃᓱᒪᖅᓱᕈᒪᓂᓐᓇᑦᑎᓐᓄᑦ ᒪᐅᖓ ᓲᕐᓗ ᓄᓇᓖᓐᓇᕐᓂᒃ ᓇᓱᒃᑲᑦᑕ ᐅᕙᒍᑦ ᑕᒪᓐᓇ ᐊᖑᓇᓱᓐᓂᒃ ᐃᒃᐱᒋᓗᐊᕈᓐᓃᕋᑦᑎᒍ ᑕᒪᓐᓇ. ᑕᐃᒪᓕ ᓴᖅᑭᑦᑎᕚᓪᓕᖁᒐᓗᐊᖅᐸᒋᑦ ᑕᒪᒃᑯᓂᖓ ᓇᖏᐊᕐᓇᒐᓚᒃᑐᓂᒡᓘᓐᓃᑦ ᐅᕝᕙᓘᓐᓃᑦ ᐊᖑᓇᓱᓐᓄᑦ ᒥᒃᓵᓄᑦ ᖃᓄᖅ ᐱᔭᕆᐊᖃᕐᓂᖏᓐᓂᒃ. ᑕᒪᓐᓇᓕ ᐊᖑᓇᓱᓐᓂᖅ ᐃᒪᐃᑦᑑᓚᐅᕐᒪᑦ ᐊᒃᓱᕈᐃᓐᓇᕐᓇᕈᑎᒋᓚᐅᖅᐹ ᓄᖑᑉᐸᓪᓕᐊᓂᖅᓴᐅᓚᐅᕐᒪᑦ, ᕿᒻᒥᖃᖅᑐᐃᓐᓈᓘᓪᓗᑎᒡᓗ ᐱᓚᐅᕐᒪᑕ, ᓂᕆᖃᑦᑕᕆᐊᖃᖅᑐᐃᓐᓇᐅᓪᓗᑎᒃ, ᐃᓄᐃᑦ ᓂᕿᒃᓴᐃᓐᓇᖏᓐᓂᒃ ᐱᓇᓱᐊᓚᐅᙱᒻᒪᑕ. ᐅᕙᒍᓪᓕ, ᐅᕙᒎᒐᓗᐊᖅᖢᑕ ᓱᓕ ᑕᐃᒪᐃᓕᕆᕗᒍᑦ, ᐊᒃᓱᕈᙱᑦᑎᐊᓕᖅᐳᒍᑦ, ᓂᖃᐃᕈᑎᓕᕌᖓᑦᑕ, ᓂᕿᒋᓂᐊᖅᑕᐃᓐᓇᑯᓘᑦᑎᓐᓂᒃ ᑕᕝᕙ ᐱᓇᓱᒃᐸᓕᕋᑦᑕ. ᑕᐃᒪᓐᓇ ᐱᓚᐅᙱᓐᓇᑦᑕ ᑭᓯᐊᓂᓕ ᕿᒻᒦᑦ ᓂᕿᒃᓴᕆᓂᐊᖅᑕᖏᓐᓂᒃ ᐱᓇᓱᖕᓂᕐᒧᑦ ᐊᒃᓱᕈᕐᓂᖅᓴᐅᔾᔪᑎᒋᓚᐅᖅᐸᐃᑦ ᕿᒻᒥᖃᖅᑐᐃᓐᓇᐅᓕᓪᓗᒋᑦ. ᐄᑦᑎᐊᖅ. ᐄ, ᑕᒪᓐᓇ ᑐᑭᓯᕚᓪᓕᕈᓐᓇᕐᓂᐊᓕᕋᑦᑎᒍᑦ ᐅᕙᒍᑦ, ᑕᐃᒫᕈᔪᓪᓚᒃᖢᖓᓕ. ᑕᐃᒪᓕ ᑕᒡᕙᐅᕗᑏᕈᒪᒍᕕᑦ ᓇᒧᒃᑭᐊᖅ ᑕᒡᕙᐅᕗᑏᕈᓐᓇᕋᓗᐊᖅᑐᑎᑦ. ᑕᒡᕙᐅᕗᑏᕈᓘᔭᕈᓐᓇᖅᐳᖓᒻᒪᕆᐊᓗᒃ ᑕᕝᕙ ᐅᓂᒃᑳᒃᓴᖃᙱᑦᑎᐊᖅᐸᒃᑲᒪ. ᑭᓯᐊᓂ ᐋᖓᔮᓕᕌᖓᒪ ᐅᓂᒃᑳᒃᓴᖃᓕᕐᓂᐊᖅᑕᕋᒪ. ᐄ, ᐄᓛᑦᑎᐊᖅ. ᓇᓂᕐᒥᐅᒥ ᐃᓚᖃᖅᐱᑦ? ᓇᓂᕐᒥᐅᖏᓐᓇᕐᓂᒃ ᐃᓚᖃᒻᒪᕆᓪᓗᖓ ᐱᙱᑦᑐᖓ. ᑕᒪᓐᓇ ᐃᓚᖅ ᒫᓂ ᓄᓇᑦᑎᓐᓂ ᐃᓚᖃᕈᕕᒋᒐᓗᐊᖅᖢᒋᑦ ᐱᔭᐃᓐᓇᕆᒐᓗᐊᖅᖢᒋᑦ. ᑖᒃᑯᐊ ᐅᓂᒃᑳᕋᑦᑕᓐᓂᖅᑐᑦ ᐊᒃᓱᐊᓗᒃ ᖁᔭᓐᓇᒦᖅᑕᕗᑦ. ᐃᕚᓐ ᐱᓚᑲᑉᓯ, ᔪᐊᓇᓯ ᖃᔮᕐᔪᐊᖅ, ᓄᐊ ᓯᐊᑯᓗᒃ. ᑖᔅᓱᒪ ᑕᐃᒪ ᐱᐊᓂᒍᑎᖃᕐᓂᐊᓕᖅᑐᒍᑦ ᑲᑎᖅᓱᕈᓘᔭᖅᑐᓂᒃ. ᑕᐅᑐᖕᓂᐊᓕᕐᒥᔪᒍᑦ ᑖᓐᓇ.